ꓪꓴ-ꓢ ꓡꓰ ꓣꓳ ꓔꓯ ꓚꓰꓼ ꓢꓲ ꓟꓲ ꓠꓲ ꓗꓪ ꓢꓰꓼ ꓔꓬ ꓝꓲˍ ꓟ ꓔꓶ ꓙꓱꓼ ꓠꓬ ꓟꓲ ꓠꓲ ꓡ ꓞꓳ ꓮꓽ ꓙꓵ ꓗꓹ ꓗꓹ ꓛꓲ ꓛꓲ ꓐꓰ ꓔꓬ ꓠꓹ ꓟ ꓥ ꓡꓳ꓿ ꓬꓲ ꓚꓬꓹ ꓟ ꓮꓽ ꓙꓵ ꓗꓪ ꓐꓰ ꓟꓲ ꓠꓲ ꓡ ꓞꓳ ꓔꓯ ꓠꓬ ꓠꓱꓸ ꓑꓱꓼ ꓐꓰ ꓟꓽ ꓪꓽ ꓬꓲ ꓡꓰ ꓐꓰ ꓪꓽ ꓠ ꓚꓰꓼ ꓔ ꓟ ꓥ ꓡꓳ꓿ ꓪꓴ-ꓢ ꓡꓰ ꓡ ꓞꓳ ꓐꓴ ꓔꓯ ꓕꓱ ꓟꓬ ꓶꓼ ꓤ ꓫꓱꓸ ꓤ ꓗꓷ ꓔ ꓟ ꓥ ꓟꓲ ꓫꓸ ꓟꓳ ꓗꓪ ꓟ ꓠꓲꓹ ꓟ ꓐꓰ ꓪꓴ-ꓢ ꓔꓯ ꓟꓽ ꓓꓳꓽ ꓙ ꓟꓲ ꓠꓲ ꓡ ꓞꓳ ꓗꓹ ꓗꓹ ꓛꓲ ꓛꓲ ꓐꓰ ꓢꓰꓼ ꓔꓬ ꓠꓹ ꓟ ꓬꓲ ꓡꓰ ꓮꓽ ꓛꓲ ꓔꓯ ꓚꓰꓼ ꓔ ꓥ ꓟꓲ ꓡ ꓞꓳ ꓐꓴ ꓠꓬ ꓗꓹ ꓗꓹ ꓛꓲ ꓛꓲ ꓐꓰ ꓟꓽ ꓔꓬ ꓟ ꓥꓳ꓿ ꓕꓱ ꓟ ꓠꓬ ꓡ ꓞꓳ ꓐꓴ ꓞꓳ ꓙꓳ ꓠꓲꓹ ꓟꓽ ꓙꓳ ꓚꓲ ꓛꓬ ꓐꓴ ꓶ ꓡꓰ ꓓꓳꓽ ꓙ ꓟꓽ ꓑꓶꓸ ꓓꓴ ꓥ ꓡꓳ꓿ ꓡ ꓞꓳ ꓮꓽ ꓟꓬꓹ ꓗꓹ ꓛꓲ ꓓꓴ ꓔꓯ ꓟꓽ ꓓꓳꓽ ꓙ ꓚꓲ ꓛꓬ ꓡꓰ ꓗꓹ ꓛꓲ ꓠꓹ ꓟ ꓕꓱ ꓡꓱ ꓠꓲꓹ ꓟ ꓙꓳ ꓟꓽ ꓑꓶꓸ ꓓꓴ ꓥ ꓡꓳ꓿ ꓖꓳ ꓟ ꓡꓰ ꓐꓰ ꓚꓲ ꓛꓬ ꓟꓽ ꓗꓹ ꓛꓲ ꓟꓲ ꓟꓽ ꓛꓲ ꓠꓱꓸ ꓐꓰ ꓢꓴ ꓥ ꓟꓲ ꓕꓽ ꓗꓹ ꓛꓲ ꓡꓰ ꓝꓲ ꓐꓰ ꓟꓽ ꓙꓲ ꓟ ꓠꓲꓹ ꓟ ꓙꓳ ꓢꓴ ꓥ ꓟꓲ ꓙꓳ ꓡꓳ꓿ ꓕꓱ ꓡꓱ ꓚꓲ ꓛꓬ ꓐꓴ ꓶ ꓡꓰ ꓓꓳꓽ ꓙ ꓟ ꓠꓲꓹ ꓟ ꓟꓽ ꓙꓳ ꓣꓳ ꓮꓽ ꓙꓵ ꓠꓬ ꓬꓲꓼ ꓠꓬꓲ ꓤ ꓕꓲ ꓦꓲ ꓡ ꓞꓳ ꓠꓲꓹ ꓟ ꓐꓰ ꓢꓰꓼ ꓔꓬ ꓠꓹ ꓟ ꓪꓴ-ꓢ ꓠꓲꓹ ꓫꓵ ꓟ ꓥꓳ꓿ ꓟꓽ ꓐ ꓡ ꓟ ꓟꓽ ꓙꓳ ꓟ ꓔꓯ ꓟꓽ ꓥꓳ ꓡꓳ ꓙꓳ ꓟ ꓐꓰ ꓠꓲꓹ ꓘꓪ ꓫꓵ ꓢꓲ ꓙꓲ ꓟ ꓠꓲꓹ ꓟ ꓐꓰ ꓢꓰꓼ ꓔꓬ ꓓꓴ ꓬꓲꓼ ꓡꓰ ꓐꓰ ꓠꓬꓲ ꓠꓬꓲ ꓟ ꓢꓲ ꓫꓬ ꓕꓳ ꓶ ꓞꓲ ꓗꓪ ꓐꓰ ꓔꓱꓹ ꓕ ꓖꓶ ꓡ ꓥꓳ꓿ ꓠꓬꓲ ꓠꓬꓲ ꓵ ꓠꓹ ꓟ ꓢꓲ ꓫꓬ ꓕꓳ ꓶ ꓞꓲ ꓠꓬ ꓡꓴꓽ ꓘꓹ ꓕꓳ ꓶ 6 ꓕꓱ 20 ꓝꓲ ꓗꓪ ꓐꓰ 26 ꓝꓲ ꓗꓪ ꓛꓲ ꓥ ꓡꓳ꓿